ꓮꓽ ꓙꓵ ꓢꓴ ꓧꓪ ꓧꓪ ꓠꓬꓲꓸ ꓠꓬꓲ ꓑ ꓙ ꓪ ꓠ ꓔ ꓟ ꓢꓲꓽ ꓫꓬ ꓕꓳ ꓶ ꓝꓲ ꓔꓯ ꓵ ꓩꓴ ꓡ ꓥꓳ꓿ ꓟꓽ ꓘꓳ ꓕꓳ ꓶ 11 ꓕꓱ 11 ꓝꓲꓸ ꓗꓪ ꓐꓰ 26 ꓝꓲꓸ ꓗꓪ ꓛꓲ ꓵ ꓥꓳ꓿ ꓬꓰ-ꓢꓴ ꓠꓬ ꓙꓱ-ꓣꓴ-ꓢ-ꓡꓱ ꓗꓪ ꓛꓲ ꓡ ꓕꓯ ꓢꓲꓽ ꓫꓬ ꓦꓲ ꓗꓪ ꓓꓴꓽ ꓡꓰ ꓢꓲ ꓚꓳ ꓡꓳ ꓗꓪ ꓙꓳˍ ꓟ ꓮꓽ ꓙꓵ ꓔꓯ ꓡꓳꓸ ꓠꓬꓲˍ ꓡꓳ꓿ ꓖꓳ ꓕꓯ ꓟꓲ ꓬꓰ ꓡ ꓠꓬꓲ ꓬꓲˍ ꓐꓰ 12 ꓣꓳ ꓠꓬ ꓐꓱ-ꓕ-ꓠꓲ ꓘꓹ ꓗꓪ ꓙꓰˍ ꓡꓳ꓿ ꓗꓸ ꓠꓯꓸ ꓕꓲ ꓠꓬꓲ ꓬꓲ ꓪꓽ ꓠꓬ ꓐꓱ-ꓕ-ꓠꓲ ꓘꓹ ꓗꓪ ꓐꓰ ꓡꓻˍ ꓕꓯ ꓬꓰ-ꓢꓴ ꓦꓰꓼ ꓟꓷꓼˍ ꓡꓳ꓿ ꓶꓼ ꓤ ꓗꓪ ꓬꓲ ꓒꓬꓽ ꓠꓴˍ ꓟ ꓘꓶꓽ ꓢꓶꓽ ꓜꓲ ꓕꓲ ꓜꓲ ꓟꓳꓻ ꓗꓷ ꓠꓬ ꓬꓲ ꓢꓶꓽ ꓓꓱꓼ ꓟꓽ ꓓꓱꓼ ꓡꓳꓸ ꓠꓬꓲ ꓙꓰˍ ꓡꓳ꓿ ꓖꓳ ꓗꓪ ꓛꓲ ꓬꓰˍ ꓠꓬ ꓘꓶꓽ ꓢꓶꓽ ꓓꓱꓼ ꓝꓲꓸ ꓟꓽ ꓥ ꓠꓬꓲ ꓬꓲ ꓒꓬꓽ ꓟꓽ ꓥ ꓠꓬ ꓮꓸ ꓫꓵˍ ꓟꓲ ꓟꓽ ꓟꓳꓸ꓿ ꓖꓳ ꓡꓱ ꓠꓬ ꓬꓲ ꓡꓰ ꓢꓲꓹ ꓜꓲ ꓖꓳ ꓟ ꓔꓯ ꓕꓱ ꓡꓱ ꓗꓳꓸ ꓑꓳꓸ ꓮꓽ ꓟꓬꓲ ꓟꓲ ꓠꓴ ꓗꓪ ꓐꓰ ꓢꓷꓹ ꓢꓷ ꓕꓽ ꓟꓶ ꓚ ꓝꓲ ꓐꓯˍ ꓡꓳ꓿ ꓕꓱ ꓡꓱ ꓐꓯˍ ꓟ ꓔꓯ ꓬꓲ ꓛꓳꓽ ꓒꓯꓹ ꓐꓴˍ ꓟꓲ ꓑ ꓙꓽˍ ꓡꓳ꓿ ꓬꓲ ꓪꓽ ꓠꓬ ꓙꓱ-ꓣꓴ-ꓢ-ꓡꓱ ꓗꓪ ꓛꓲ ꓡ ꓡꓳ꓿ ꓖꓳ ꓗꓸ ꓠꓯꓸ ꓬꓰ-ꓢꓴ ꓠꓬ ꓢꓲꓽ ꓫꓬ ꓦꓲ ꓗꓪ ꓓꓵꓽ ꓡꓰ ꓢꓲ ꓖꓳ ꓗꓪ ꓶꓻ ꓡꓰ ꓟꓴ ꓔꓬ ꓢꓴ ꓔꓯ ꓖꓼ ꓓꓳ ꓗꓷ ꓢꓲ ꓒꓴꓽ ꓒ ꓐꓴ ꓢ ꓡ ꓐꓰ ꓮꓸ ꓗꓴꓽ ꓪꓴꓽ ꓢꓴ ꓠꓬꓲꓸ ꓠꓸ ꓖꓴˍ ꓟꓲ ꓩꓴ ꓗꓷˍ ꓡꓳ꓿ ꓮꓽ ꓟ ꓔꓯˍ ꓟꓲ ꓢꓲꓽ ꓫꓬ ꓦꓲ ꓗꓪ ꓶꓻ ꓡꓰ ꓖꓴꓽ ꓙꓴˍ ꓟ ꓔꓯ ꓗꓳꓸ ꓙꓰ ꓝꓲ꓿ ꓬꓲ ꓠꓬ ꓬꓲ ꓪꓽ ꓔꓯ ꓟꓸ ꓖꓶ ꓢꓲ ꓥꓪ ꓦꓲ ꓔꓯ ꓠꓽ ꓞꓳ ꓫꓵꓽ ꓞꓳ ꓙꓲꓽ ꓐꓱ ꓶ ꓪꓽ ꓘꓴ ꓦꓲ ꓐꓰ ꓘꓴ ꓠ ꓗꓹ ꓡꓳ ꓐꓰ ꓐꓳ ꓔ ꓡꓳ ꓟꓽ ꓥ ꓡ꓿ ꓖꓳ ꓡꓱ ꓥ ꓟꓲ ꓠꓴ ꓪꓽ ꓠꓽ ꓥꓪ ꓦꓲ ꓔꓯ ꓪꓴꓽ ꓜꓽ ꓢꓴ ꓔꓬ ꓖꓴ ꓒꓬꓱꓼ ꓡ ꓝꓲˍ ꓡꓳ ꓐꓯˍ ꓡꓳ꓿ ꓔꓲ ꓒ ꓪꓴꓸ ꓓꓴ ꓣꓱꓽ ꓢꓴ ꓐꓴˍ ꓐꓰ ꓙꓵꓽ ꓗ ꓟꓸ ꓒ ꓐꓴ ꓑ ꓙꓽ ꓗꓷ ꓠꓬ ꓬꓲ ꓔꓯ ꓢꓰꓼ ꓠꓹ ꓟ ꓬꓲ ꓚꓱꓹ ꓧꓪ ꓡꓳ꓿ ꓖꓳ ꓡꓱ ꓥ ꓟꓲ ꓬꓲ ꓟꓸ ꓖꓶˍ ꓟ ꓔꓯ ꓞꓳ ꓜꓴꓻ ꓐꓴ ꓓꓴꓽ ꓙꓽ ꓟꓶˍ ꓠꓬꓲ ꓬꓲ ꓪꓽ ꓠꓬ ꓬꓲ ꓔꓯ ꓚꓳˍ ꓡꓳ꓿ ꓟꓶꓽ ꓘꓶꓽ ꓝꓲꓸ ꓛꓲ ꓡ ꓠꓬ ꓬꓰ-ꓢꓴ ꓠꓽ ꓡꓳ ꓒꓱ ꓗꓪ ꓐꓰ ꓓꓳ ꓙꓰˍ ꓡꓳ꓿ ꓗꓸ ꓠꓯꓸ ꓠꓲꓽ ꓣꓲ ꓪꓽ ꓗꓴꓸ ꓙꓰˍ ꓕꓯ ꓘꓶꓽ ꓢꓶꓽ ꓜꓲ ꓠꓬ ꓬꓲ ꓚꓰ ꓗꓪ ꓐꓰ ꓬꓲ ꓪꓴꓸ ꓓꓴ ꓗꓪ ꓛꓲ ꓙꓴꓻ ꓡꓰˍ ꓟ ꓔꓯ ꓟꓳꓻˍ ꓡꓳ꓿ ꓒꓲ-ꓕꓱ ꓠꓬ ꓬꓰ-ꓢꓴ ꓡꓰ ꓘꓶꓽ ꓢꓶꓽ ꓙꓲ ꓔꓯ ꓙꓱꓽˍ ꓟ ꓔꓯ ꓓꓴꓽ ꓙꓽ ꓛꓲ ꓡ ꓢꓲ ꓬꓲ ꓔꓯ ꓟꓸ ꓒꓽꓳ ꓡꓳꓸ ꓠꓬꓲ ꓠꓴ ꓡꓰ ꓙꓱꓽ ꓗꓸ ꓟ ꓘꓶꓽ ꓢꓶꓽ ꓜꓲ ꓠꓽ ꓙꓴꓽ ꓡꓰ ꓐꓶꓽ ꓐꓯˍ ꓡꓳ꓿ ꓖꓳ ꓕꓯ ꓬꓰ-ꓢꓴ ꓡꓰ ꓒꓳꓹ ꓖꓶ ꓢꓲ ꓪꓴ-ꓢ ꓔꓯ ꓙꓵꓻ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓮꓽ ꓟ ꓥ ꓟꓲ ꓟꓽ ꓓꓴꓽ ꓙꓽ ꓟꓬꓽ ꓟꓬꓽ ꓬꓲ ꓐꓯˍ ꓟ ꓡꓰ ꓐꓰ ꓒꓬꓱꓼ ꓡ ꓥꓳ ꓐꓰ ꓙꓵꓽ ꓢꓲ ꓪꓽ ꓚꓲ ꓕꓲ ꓚꓵ ꓔꓯ ꓣꓱꓽ ꓡꓳ ꓐꓱ ꓗꓪ ꓙꓵꓹ ꓓꓳ ꓡꓰ ꓐꓯˍ ꓠꓬ ꓬꓲ ꓐꓱ ꓶ ꓒꓬꓱꓼ ꓡ ꓥꓳ꓿ ꓠꓴ ꓪꓽ ꓔꓯ ꓥꓪ ꓐꓯ ꓖꓶˍ ꓠꓬꓲ ꓠꓴ ꓪꓽ ꓪꓽ ꓘꓴˍ ꓠꓬ ꓮꓸ ꓫꓵ ꓓꓰꓽˍ ꓟꓲ ꓟꓶ ꓡꓰˍ ꓥꓳ ꓐꓰ ꓙꓵꓽˍ ꓠꓬ ꓟꓶˍ ꓥꓳ꓿ ꓠꓴ ꓪꓽ ꓪꓽ ꓘꓴ ꓕꓯ ꓟꓴꓽ ꓗꓪ ꓗꓪ ꓔꓬ ꓟ ꓠꓴ ꓪꓽ ꓐꓹ ꓐ ꓡꓰ ꓠꓴ ꓪꓽ ꓝꓴꓲ ꓖ ꓖꓶˍ ꓟ ꓡꓰ ꓐꓰ ꓢꓴ ꓡꓰ ꓠꓴ ꓪꓽ ꓔꓯ ꓛꓰꓻ ꓡ ꓟ ꓙꓳˍ ꓠꓬ ꓖ ꓖꓶ꓿ ꓢꓴ ꓔꓯ ꓠꓴ ꓪꓽ ꓟꓽ ꓖ ꓖꓶˍ ꓠꓬ ꓟꓴꓽ ꓗꓪ ꓗꓪ ꓔꓬ ꓟ ꓠꓴ ꓪꓽ ꓐꓹ ꓐ ꓟꓲ ꓠꓴ ꓪꓽ ꓛꓰꓻ ꓗꓷ ꓟ ꓟꓽ ꓖ ꓖꓶ ꓡ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓶ ꓗꓪ ꓐꓰ ꓥ ꓡꓳ꓿